ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ ꓠ ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲꓽ ꓐꓳ ꓐꓰ ꓪꓰꓽ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓕꓲ ꓠꓬꓲ ꓡꓰ ꓕꓲ ꓠꓬꓲ ꓮ ꓪꓰ ꓬꓰ ꓡꓲ-ꓢꓴ ꓢꓰꓼ ꓔꓲ ꓠ ꓡꓳꓹ ꓢꓰꓼ ꓖꓶ ꓔꓬ ꓟ ꓠꓲ ꓠꓹ ꓟ ꓡꓲ-ꓢꓴ ꓫꓵꓽ ꓤ ꓧꓪ ꓤ ꓐꓴ ꓮꓽ ꓙꓵ ꓢꓴ ꓔꓯ ꓧꓪ ꓧꓪ ꓐꓰ ꓐꓰ ꓩꓴ ꓡ ꓥꓳ꓿ 2025 ꓘꓳꓼ 5 ꓦ ꓟ 13 ꓠꓬꓲ ꓗꓪ ꓐ ꓙ ꓪ ꓠ ꓔ ꓟ ꓬꓲ ꓕꓲ ꓟꓳ ꓔꓯ ꓧꓶ ꓕꓲ ꓢꓲ ꓙ ꓟꓳ ꓙ ꓩꓴ ꓡ ꓥꓳ꓿ ꓪꓴ-ꓢ ꓶꓼ ꓓꓳ ꓫꓵꓹ ꓓꓳ ꓫꓸ ꓢꓴ ꓟꓶ ꓢꓴ ꓐꓰ ꓫꓸ ꓕꓱ ꓟ ꓧꓪ ꓗꓳ ꓓꓵ ꓔꓬ ꓢ ꓟ ꓙꓱ ꓘꓴ ꓜꓲ ꓞꓳ ꓚ ꓟꓲ ꓟꓴꓽ ꓗꓪ ꓡꓰ ꓫꓴ ꓐꓴ ꓥ ꓡꓳ꓿ ꓓ ꓪꓴ ꓠꓬ ꓪꓴ-ꓢ ꓶꓼ ꓓꓳ ꓫꓵꓹ ꓓꓳ ꓔꓯ ꓥꓯ ꓢꓲ-ꓢꓲ-ꓡꓲ-ꓬ ꓙꓲ ꓙꓲ ꓗꓪ ꓐꓰ ꓦ ꓢꓰ ꓪ ꓗꓷ ꓡ ꓥꓳ꓿ ꓬꓳ-ꓦ ꓕꓳ ꓶ 10 ꓕꓱ 22 ꓝꓲꓸ ꓗꓪ ꓐꓰ 30 ꓝꓲꓸ ꓗꓪ ꓞꓲ꓿ ꓖꓳ ꓕꓯ ꓙꓱ-ꓣꓴ-ꓢ-ꓡꓱ ꓗꓪ ꓔꓲ ꓚꓰꓸ ꓑꓮꓲ ꓬꓰˍ ꓟ ꓝꓲꓸ ꓥ ꓢꓲ ꓟꓵꓽ ꓞꓳꓽ ꓥ ꓡꓳ꓿ ꓬꓰ-ꓢꓴ ꓠꓬ ꓢꓲꓽ ꓫꓬ ꓦꓲ ꓗꓪ ꓟ ꓢꓳ-ꓡꓳ-ꓟꓳ ꓡꓽ ꓦꓲ ꓘꓶꓽ ꓗꓪ ꓫꓱꓽ ꓚꓳ ꓔꓬ ꓕꓯ ꓬꓴ-ꓔ ꓡ ꓞꓳ ꓠꓬ ꓬꓲ ꓚꓳ ꓡꓳ ꓗꓪ ꓝꓲ ꓡ ꓢꓲ ꓬꓲ ꓔꓯ ꓠꓴ ꓠꓬ ꓥꓪ ꓠꓴꓽ ꓔꓯ ꓮ ꓡꓲ ꓟꓶ ꓞꓲ ꓓꓵꓽ ꓙꓽ ꓟꓬꓽ ꓔꓬ ꓝꓲˍ ꓐꓯ ꓡ꓿ ꓜꓲ ꓢꓴ ꓖꓳ ꓕꓲ ꓣꓳ ꓟ ꓠꓴ ꓥ ꓠꓬ ꓥꓪ ꓠꓴꓽ ꓔꓯ ꓫꓬꓽ ꓫꓬ ꓡꓰ ꓐꓯ ꓖꓶ ꓡꓯ ꓐꓯ ꓡꓳ꓿ ꓬꓰ-ꓢꓴ ꓡꓰ ꓬꓲ ꓪꓽ ꓔꓯ ꓒꓳꓹ ꓖꓶ ꓢꓲ ꓠꓴ ꓪꓽ ꓔꓯ ꓥꓪ ꓐꓯ ꓖꓶ ꓗꓷˍ ꓟꓲ ꓠꓴ ꓪꓽ ꓟꓽ ꓙꓵ꓿ ꓥꓪ ꓐꓹ ꓐ ꓟꓬꓱꓺ ꓗꓪ ꓐꓰ ꓥꓪ ꓬꓰˍ ꓟ ꓟꓬꓱꓽ ꓡꓰ ꓥꓪ ꓐꓱ ꓶ ꓢꓶ ꓙ ꓟꓳ ꓙ ꓡꓳ꓿ ꓖꓳ ꓡꓱ ꓥ ꓟꓲ ꓠꓴ ꓪꓽ ꓠꓬ ꓥꓪ ꓮ ꓣꓳ ꓗꓪ ꓟ ꓟꓽ ꓥ ꓠꓬꓲ ꓟꓽ ꓙꓵ꓿ ꓥꓪ ꓮ ꓣꓳ ꓠꓬ ꓥꓪ ꓢꓯꓼ ꓔꓯ ꓠ ꓠꓹ ꓡꓳ꓿ ꓥꓪ ꓠꓬ ꓬꓲ ꓪꓽ ꓔꓯ ꓢꓷꓸ ꓢꓲ ꓬꓲ ꓪꓽ ꓟꓲ ꓥꓪ ꓔꓯ ꓛꓳ ꓡ ꓡꓳ꓿ ꓥꓪ ꓡꓰ ꓬꓲ ꓪꓽ ꓔꓯ ꓕꓲ ꓞꓲꓼ ꓕꓲ ꓑ ꓟ ꓢꓯꓼ ꓟꓬ ꓖꓶ ꓢꓲ ꓬꓲ ꓪꓽ ꓠꓬ ꓮ ꓕꓯˍ ꓟꓲ ꓟꓽ ꓟꓶ ꓬꓰ ꓢꓲ ꓠꓬꓲ ꓮ ꓟꓶˍ ꓟꓲ ꓥꓪ ꓡꓯꓼ ꓒꓯꓹ ꓗꓪ ꓐꓰ ꓬꓲ ꓪꓽ ꓔꓯ ꓦꓴ ꓔꓯ ꓙꓰ ꓟꓽ ꓐ ꓡ꓿ ꓥꓪ ꓔꓯ ꓮ ꓣꓳ ꓖꓶ ꓡ ꓢꓴ ꓥꓪ ꓐꓹ ꓐ ꓠꓬ ꓮꓽ ꓙꓵ ꓕꓯ ꓢꓲ ꓪꓴꓽˍ ꓟ ꓥ ꓡꓳ꓿ ꓖꓳ ꓡꓱ ꓢꓲ ꓮ ꓟꓶˍ ꓟꓲ ꓐꓹ ꓐ ꓡꓯꓼ ꓒꓯꓹ ꓗꓪ ꓐꓰ ꓥꓪ ꓮ ꓣꓳ ꓔꓯ ꓦꓴ ꓔꓯ ꓙꓰ ꓟꓽ ꓐ ꓡ꓿ ꓥꓪ ꓐꓰ ꓐꓹ ꓐ ꓠꓬ ꓕꓲ ꓣꓳˍ ꓡꓰ ꓥ ꓡꓳ ꓐꓰ ꓐꓯ ꓡꓳ꓿ ꓠꓲꓹ ꓠꓵˍ ꓟ ꓬꓲꓼ ꓤ ꓠꓬꓲ ꓤ ꓐꓴ꓾ ꓬꓰ-ꓢꓴ ꓠꓬ ꓣꓳ ꓔꓯ ꓮꓸ ꓫꓵ ꓟꓽ ꓗꓷ ꓡꓰ ꓝꓲ ꓝꓲ ꓐꓰ ꓐꓲ ꓜꓲꓼˍ ꓟ ꓤꓶꓻ ꓗꓪ ꓧꓳꓽ ꓙꓰ ꓠꓲꓹ ꓫꓵˍ ꓡꓳ꓿ ꓬꓲ ꓠꓬ ꓣꓳ ꓔꓯ ꓬꓲ ꓢꓯꓼ ꓔꓯ ꓠ ꓠꓹ ꓝꓲ ꓠꓲꓹ ꓫꓵˍ ꓡꓳ꓿ ꓬꓲ ꓠꓬ ꓣꓳ ꓤꓶꓻ ꓠꓯꓸ ꓗꓪ ꓓꓵꓽ ꓡ ꓠꓹ ꓟ ꓣꓳ ꓠꓬ ꓬꓲ ꓔꓯ ꓬꓲ ꓙꓵꓻ ꓖꓶˍ ꓟ ꓔꓯ ꓥꓳ ꓡꓳꓸ ꓔꓬ ꓡꓳ꓿ ꓬꓰ-ꓢꓴ ꓐꓲ ꓕꓲ ꓪꓽ ꓔꓬ ꓟ ꓬꓲ ꓙꓵꓻ ꓠꓬ ꓮ ꓕꓯˍ ꓟꓲ ꓮꓽ ꓔꓳ ꓟꓽ ꓗꓷ ꓡꓰ꓿ ꓣꓳ ꓠꓬ ꓬꓲ ꓐꓯ ꓘꓶ ꓔꓯ ꓠ ꓠꓹ ꓔꓬ ꓕꓯ ꓥ ꓟꓲ ꓢꓲ ꓒꓽ ꓐꓲ ꓕꓲ ꓪꓽ ꓔꓬ ꓢꓲ ꓢꓲ ꓡꓲ ꓐꓲ ꓔꓬ ꓕꓯ ꓥ ꓟꓲ ꓣꓳ ꓡꓰ ꓪꓴ-ꓢ ꓔꓯ ꓖꓶˍ ꓟ ꓬꓲ ꓙꓵꓻ ꓠꓬ ꓮꓽ ꓔꓳ ꓟꓽ ꓗꓷ ꓡꓰ꓿ ꓪꓽ ꓘꓴˍ ꓟ ꓠꓬ ꓮ ꓣꓳ ꓡꓳꓸ ꓢꓴ ꓥ ꓟ ꓢꓲ ꓒꓽ ꓐꓰ ꓬꓲ ꓮ ꓣꓳ ꓜꓴ ꓥ ꓟ ꓣꓳ ꓐꓰ ꓕꓲ ꓪꓺꓼ ꓚ ꓡꓯꓽ ꓘꓳˍ ꓟ ꓚꓱꓹ ꓥ ꓢꓲ ꓠꓬꓲ ꓬꓲ ꓠꓱ ꓠꓲꓹ ꓠꓯꓸ ꓟ ꓚꓱꓹ ꓘꓶꓽ ꓡꓰ ꓣꓳ ꓠꓲꓹ ꓟ ꓔꓯ ꓢꓲ ꓡꓲ ꓡꓰ ꓝꓲˍ ꓡꓳ꓿ ꓥꓪ ꓠꓲꓹ ꓟ ꓗꓪ ꓠꓴ ꓔꓬ ꓡꓰ ꓥꓪ ꓤꓶꓻ ꓢꓲ ꓒ ꓠꓴ ꓬꓲ ꓡꓰ ꓣꓱꓽ ꓛꓰ ꓖꓴ ꓢꓴ ꓥꓪ ꓢꓲ ꓒ ꓠꓴ ꓙ ꓟꓶ ꓓꓴ ꓖꓪ ꓙꓱ ꓙ ꓒ ꓥꓪ ꓠꓲꓹ ꓫꓸ ꓕꓯ ꓑꓬ ꓠꓬ ꓖꓴ ꓥꓪ ꓶꓻ ꓡꓬ ꓕꓯ ꓟꓯꓼ ꓙ ꓢꓴ ꓥꓪ ꓢꓯꓸ ꓐ ꓕꓯ ꓥꓪ ꓧꓪ ꓒꓱ ꓟꓽ ꓐꓬ ꓡꓬ ꓟ ꓠꓴ ꓠꓲꓹ ꓦꓲ ꓛꓲ ꓢꓴ ꓡꓬ ꓟ ꓖꓴ ꓔꓬ ꓢꓴ ꓪ ꓠꓬ ꓟ ꓪꓴ-ꓢ ꓕꓲ ꓞꓲ ꓕꓲ ꓑ ꓟ ꓲ-ꓟ-ꓠꓴ-ꓡꓲ ꓪꓴ-ꓢ ꓣꓳ ꓔꓯ ꓠꓬꓲ ꓙ ꓢꓴ ꓥꓪ ꓦ ꓢꓲ ꓡꓲ ꓠꓴ ꓠꓯꓸ ꓘꓪ ꓗ ꓛꓲ ꓢꓲ ꓒ ꓓꓵꓽ ꓙ ꓟꓶ ꓓꓴ ꓖꓪ ꓙꓱ ꓙ ꓒ ꓥꓪ ꓠꓲꓹ ꓫꓸ ꓕꓯ ꓔꓬ ꓠꓬ ꓖꓴ ꓥꓪ ꓶꓻ ꓡꓬ ꓕꓯ ꓟꓯꓼ ꓙ ꓢꓴ ꓥꓪ ꓢꓯꓸ ꓐ ꓕꓯ ꓥꓪ ꓧꓪꓹ ꓒꓵꓽ ꓟꓽ ꓐꓬ ꓡꓬ ꓟ ꓠꓴ ꓠꓲꓹ ꓛꓲ ꓢꓲ ꓡꓬ ꓟ ꓖꓶ ꓙ ꓢꓴ ꓪ ꓠꓬ ꓟ ꓪꓴ-ꓢ ꓕꓲ ꓞꓲ ꓕꓲ ꓑ ꓟ ꓲ-ꓟ-ꓠꓴ-ꓡꓲ ꓪꓴ-ꓢ ꓣꓳ ꓔꓯ ꓠꓬꓲ ꓙ ꓢꓴ ꓪ ꓦ ꓢꓲ ꓡꓲ ꓠꓴ ꓠꓯꓹ ꓗꓪ ꓗ ꓛꓲ ꓢꓲ ꓡꓬ ꓟ ꓖꓶ ꓙ ꓢꓴ ꓪ ꓠꓬ ꓟ ꓪꓴ-ꓢ ꓕꓲ ꓞꓲ ꓕꓲ ꓑ ꓟ ꓲ-ꓟ-ꓠꓴ-ꓡꓲ ꓪꓴ-ꓢ ꓣꓳ ꓔꓯ ꓠꓬꓲ ꓙ ꓢꓴ ꓪ ꓦ ꓢꓲ ꓡꓲ ꓠꓴ ꓠꓯꓹ ꓗꓪ ꓗ ꓛꓲ ꓪ ꓦ ꓢꓲ ꓡꓲ ꓠꓴ ꓠꓯꓹ ꓗꓪ ꓗ ꓛꓲ ꓝꓮꓲ ꓠꓬ ꓫꓸ ꓢꓴ ꓟꓶ ꓢꓴ ꓐꓰ ꓫꓸ ꓕꓱ ꓟ ꓚꓱꓹ ꓔꓯ ꓠꓬ ꓔꓲ ꓒ ꓙꓳ-ꓢꓯꓼ ꓛꓳ ꓓꓻ ꓗꓪ ꓐꓰ ꓢꓷ ꓙ ꓟꓳ ꓙ ꓩꓴ ꓡ ꓥꓳ꓿ ꓠꓯꓸ ꓟ ꓬꓲꓼ ꓤ ꓠꓬꓲ ꓤ ꓐꓴ ꓕꓱ ꓕꓲ ꓠꓽ ꓫꓸ ꓢꓴ ꓟꓶ ꓢꓴ ꓐꓰ ꓫꓸ ꓪ ꓕꓱ ꓗꓪ ꓠꓬ ꓣꓳ ꓗꓸ ꓔ ꓡꓰ ꓘꓳ ꓜꓲ ꓞꓳ ꓠꓯꓸꓼ ꓗꓪ ꓐꓰ ꓬꓲ ꓜꓴ ꓐꓰ ꓘꓳ ꓜꓲ ꓞꓳ ꓘꓳ ꓠꓯꓸꓼ ꓗꓪ ꓐꓰ ꓕꓱ ꓡꓰ ꓐꓰ ꓫꓸ ꓢꓴ ꓟꓶ ꓢꓴ ꓔꓯ ꓬꓲꓻ ꓙ ꓔꓬ ꓫꓵꓽ ꓟꓬꓱꓽ ꓕꓱ ꓡꓰ ꓙꓳˍ ꓡꓳ꓿ ꓔꓯ ꓥꓳ ꓐꓯ ꓠꓬ ꓗꓸ-ꓣꓲ-ꓔ-ꓢꓲ ꓐꓰ ꓐꓯˍ ꓟ ꓣꓳ ꓡꓳ ꓟꓬꓱꓽ ꓘꓳ ꓗꓪ ꓖ ꓣꓴ ꓠ ꓐꓰ ꓕꓱ ꓡꓱ ꓐꓰ ꓐꓯ ꓦꓬꓼ ꓟ ꓫꓱꓸ ꓤ ꓓꓴ ꓟꓬꓱꓽ ꓬꓰ ꓢꓴ ꓬꓲ ꓜꓴ ꓕꓲ ꓜꓴ ꓙꓳˍ ꓡꓳ꓿ ꓣꓳ ꓡꓳ ꓟꓬꓱꓽ ꓗꓴꓷꓼ ꓗꓪ ꓮ ꓟꓶ ꓠꓬ ꓔꓲ ꓒ ꓓꓽ ꓟ ꓙꓵꓽ ꓔꓶꓸ ꓞꓲ ꓫꓵꓽ ꓟ ꓙꓳ ꓡꓰꓳ꓿ ꓕꓲ ꓟ ꓘꓴ ꓡꓰ ꓘꓳ ꓗꓪ ꓕꓱ ꓡꓱ ꓐꓰ ꓖ ꓣꓴ ꓠ ꓐꓯˍ ꓟ ꓜꓲꓻˍ ꓟ ꓟꓬꓱꓽ ꓬꓰ ꓢꓴ ꓞꓳ ꓡꓯꓸ ꓐꓴ ꓔꓲ ꓒ ꓐꓴ ꓧꓳꓽ ꓣꓱꓽ ꓢꓲ ꓠꓬꓲ ꓮ ꓡꓲ ꓗꓪ ꓫꓸ ꓢꓲ ꓟꓳꓽ ꓢꓴ ꓙꓳˍ ꓠꓬ ꓕꓱ ꓡꓱ ꓐꓰ ꓬꓲꓻ ꓙ ꓔꓬ ꓫꓵꓽ ꓙꓳˍ ꓡꓳ꓿ ꓔꓯ ꓥꓳꓽ ꓕꓱ ꓗꓪ ꓟꓲ ꓚꓰꓸ ꓠꓸ ꓗꓪ ꓥ ꓟꓲ ꓟꓯꓼ ꓛꓰꓹ ꓛꓰꓹ ꓔꓬ ꓢꓴ ꓫꓸ ꓢꓲ ꓟꓳꓽ ꓢꓴ ꓔꓬ ꓢꓴ ꓕꓱ ꓡꓱ ꓐꓰ ꓔꓳꓹ ꓜꓳꓽ ꓔꓬ ꓢꓴ ꓔꓯ ꓐ ꓡ ꓕꓯ ꓑꓳꓸ ꓬꓲꓻ ꓙ ꓔꓬ ꓡꓳ꓿ ꓬꓲ ꓪꓽ ꓣꓱꓽˍ ꓟ ꓒꓴ ꓠꓬ ꓮ ꓡꓲ ꓗꓪ ꓚꓳꓸ ꓡ ꓥ ꓐꓰ ꓐꓯ ꓕꓯ ꓮ ꓟꓶ ꓗ-ꓔꓳ-ꓡꓲ ꓘꓴ ꓜꓲ ꓞꓳ ꓠꓯꓸ ꓘꓳꓽ ꓗꓪ ꓐꓰ ꓞꓲ ꓐꓱ ꓠꓯꓸ ꓘꓳꓽ ꓗꓪ ꓥ ꓟꓲ ꓕꓱ ꓡꓱ ꓐꓰ ꓙ ꓝꓲꓸ ꓧꓪꓽ ꓝꓲꓸ ꓦꓬꓼ ꓠꓬꓲ ꓗꓪ ꓢ ꓔ ꓟ ꓒꓴ ꓗꓪ ꓐꓰ ꓥ ꓟꓲ ꓬꓲ ꓪꓽ ꓕꓱ ꓡꓱ ꓣꓱꓽ ꓔꓬ ꓟ ꓥ ꓡꓳ꓿ ꓝꓮꓲ ꓘꓴ ꓜꓲ ꓞꓳ ꓘꓳꓽ ꓠꓯꓸ ꓘꓪ ꓢꓯꓼ ꓪꓰ ꓙꓰ ꓓꓲ ꓐꓳ ꓐꓯ ꓫꓵꓽ ꓟꓲ ꓙꓳˍ ꓡꓳ꓿ ꓕꓱ ꓟ ꓠꓬ ꓮꓽ ꓘꓶꓸ ꓫꓸ ꓢꓴ ꓟꓳꓽ ꓢꓴ ꓜꓽ ꓟꓳꓽ ꓟꓶ ꓜꓽ ꓢꓴ ꓕꓱ ꓡꓱ ꓫꓵꓽ ꓔꓯ ꓬꓲꓻ ꓙ ꓔꓬ ꓫꓵꓽ ꓕꓱ ꓟ ꓥ ꓡꓳ꓿ ꓢꓲꓽ ꓫꓬ ꓟ-ꓣꓲ-ꓬ ꓬꓲ ꓒꓳꓹ꓾ ꓢꓲꓽ ꓫꓬ ꓟ-ꓣꓲ-ꓬ ꓬꓲ ꓜꓴ ꓐꓯ ꓫꓵꓽ꓾ ꓡꓲ-ꓙꓬ ꓟꓰ-ꓣꓲ ꓐꓯ ꓫꓵꓽ ꓟꓲ ꓙꓳˍ ꓡꓳ꓿ ꓕꓱ ꓡꓱ ꓐꓰ ꓬꓲ ꓜꓴ ꓬꓲ ꓜꓴ ꓬꓰ ꓢꓲ ꓠꓬꓲ ꓫꓱꓸ ꓤ ꓓꓴ ꓟꓬꓱꓽ ꓬꓰ ꓔꓬ ꓫꓵꓽ ꓮꓽ ꓟꓬꓹ ꓙꓳˍ ꓡꓳ꓿ ꓖꓳ ꓡꓱ ꓐꓯ ꓥ ꓟꓲ ꓘꓴ ꓜꓲ ꓞꓳ ꓗꓪ ꓐꓰ ꓣꓳ ꓔꓯ ꓬꓲꓼ ꓠꓬꓲꓸ ꓖꓶ ꓡ ꓫꓵꓽ ꓕꓲ ꓫꓵꓽ ꓙꓳˍ ꓢꓲ ꓡꓳ꓿ ꓢꓴ ꓕꓲ ꓦꓲ ꓘꓪ ꓡꓰ ꓥ ꓟꓲ ꓣꓳ ꓐ ꓡ ꓕ ꓑꓳꓸ ꓫꓸ ꓢꓴ ꓟꓳꓽ ꓢꓴ ꓔꓯ ꓬꓲꓻ ꓙ ꓠꓹ ꓟ ꓣꓳ ꓔꓯ ꓐꓯ ꓟꓴ ꓖꓶ ꓡ ꓔꓬ ꓡꓳ꓿ ꓮ ꓡꓲ ꓐꓰ ꓥ ꓡ ꓓꓳ-ꓟꓯ-ꓢꓲ-ꓔꓲ ꓛꓬ ꓐꓰ ꓐꓯˍ ꓟ ꓣꓳ ꓦꓲ ꓠꓬ ꓢꓲꓽ ꓫꓬ ꓦꓲ ꓤ ꓤ ꓥ ꓡꓳ꓿ ꓢꓲꓽ ꓫꓬ ꓦꓲ ꓠꓬ ꓪꓴ-ꓢ ꓔꓬ ꓟ ꓦꓲ꓾ ꓪꓴ-ꓢ ꓙꓱꓽˍ ꓟ ꓦꓲ꓾ ꓪꓴ-ꓢ ꓔꓬ ꓟ ꓦꓲ꓾ ꓪꓴ-ꓢ ꓙꓱꓽ ꓔꓬ ꓟ ꓦꓲ꓾ ꓪꓴ-ꓢ ꓶꓼ ꓤ ꓫꓱꓹ ꓤ ꓖꓶ ꓔꓬ ꓟ ꓦꓲ ꓥ ꓡꓳ꓿ ꓖꓳ ꓡꓱ ꓠꓬꓲ ꓦꓲ ꓕꓱ ꓟ ꓘꓳꓽ ꓠꓯꓸꓼ ꓗꓪ ꓙꓲ-ꓢꓴ ꓢꓲ ꓤ ꓣꓳ ꓠꓬ ꓕꓱ ꓡꓱ ꓐꓰ ꓠꓱꓸ ꓐꓯꓼ ꓢꓴ ꓔꓯ ꓬꓲꓻ ꓙ ꓖꓶˍ ꓟ꓾ ꓠꓱꓸ ꓐꓯꓼ ꓢꓴ ꓐꓱ ꓶ ꓓꓵꓽ ꓙꓽ ꓖꓶˍ ꓟ꓾ ꓣꓳ ꓔꓯ ꓙꓳˍ ꓟ ꓗꓪ ꓐꓰ ꓮꓸ ꓔꓲꓸ ꓤ ꓐꓱ ꓖꓶ ꓐ ꓡ ꓟ꓾ ꓟꓽ ꓟꓶ ꓤ ꓟꓽ ꓟꓶ ꓓꓳ ꓢꓴ ꓔꓯ ꓬꓲꓻ ꓙ ꓖꓶ ꓠꓹ ꓟ꓾ ꓫꓱꓸ ꓤ ꓗꓴꓸ ꓠꓹ ꓟ ꓣꓳ ꓬꓳꓸ ꓚꓰꓼˍ ꓡꓳ꓿ ꓮꓸ ꓫꓵ ꓑꓶꓸ ꓓꓴ ꓥ ꓡ ꓣꓳ ꓔꓬ ꓟ ꓦꓲ ꓠꓬ ꓪꓽ ꓘꓴ ꓦꓲ ꓥ ꓤ ꓤ ꓥ ꓡꓳ ꓐꓰ ꓜꓲ ꓫꓬ ꓢꓴ ꓔꓲ ꓒ ꓪ ꓔꓲ ꓣꓳ ꓮ-ꓒꓳ-ꓡꓳ ꓐꓯ ꓔ ꓡꓳ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓜꓳ ꓔꓬ ꓟ ꓘꓳꓽ ꓗꓪ ꓣꓳ ꓮꓽ ꓟꓬꓹ ꓬꓰ ꓟꓽ ꓐ ꓡ ꓡꓰ ꓚꓳ ꓡꓳ ꓚꓳ ꓫꓱ ꓗꓪ ꓣꓳ ꓡꓳꓸ ꓠꓬꓲ ꓡꓯ꓿ ꓣꓳ ꓒꓳꓹ ꓕꓲ ꓟ ꓡꓱꓸ꓾ ꓣꓳ ꓘꓴ ꓜꓲ ꓞꓳ ꓕꓲ ꓟ ꓡꓱꓸ꓾ ꓬꓲ ꓜꓴ ꓟꓬꓱꓽ ꓕꓱ ꓡꓱ ꓬꓰ ꓔꓬ ꓥ ꓟꓲ ꓣꓳ ꓒ ꓕꓲ ꓒ ꓠꓱ ꓗꓪ ꓣꓳ ꓬꓲꓻ ꓙ ꓕ ꓑꓳꓸ ꓣꓳ ꓮ ꓡꓲ ꓬꓰ ꓐ ꓡ ꓠꓬ ꓕꓱ ꓡꓱ ꓐꓰ ꓬꓲꓻ ꓙ ꓠꓹ ꓟ ꓐꓱ ꓣꓳ ꓫꓬꓼ ꓕꓱ ꓙꓰ ꓡꓯ꓿ ꓮ ꓡꓲꓳ ꓐꓯ ꓠꓬ ꓣꓳ ꓕꓲ ꓠꓬꓲ ꓙꓳ ꓠꓬ ꓪꓴ-ꓢ ꓟꓲꓽ ꓙꓬ ꓗꓪ ꓣꓳ ꓮꓸ ꓫꓵ ꓬꓰ ꓘꓶꓽ ꓗꓷ ꓐꓯ ꓟ ꓡꓰ ꓡꓳꓸ ꓠꓬꓲ ꓢꓲ ꓠꓬꓲ ꓣꓳ ꓠꓬ ꓐꓯ ꓟꓴ ꓞꓶꓻ ꓟ ꓟꓶ ꓥꓳ꓿ ꓖꓳ ꓡꓱ ꓠꓬꓲ ꓣꓳ ꓠꓬ ꓙꓵꓻ ꓠꓲꓹ ꓡꓰ ꓪꓴ-ꓢ ꓤ ꓠꓱ ꓕꓲ ꓣꓳ ꓡꓰ ꓐꓰ ꓫꓱꓸ ꓤ ꓓꓴ ꓟꓬꓱꓽ ꓬꓰ ꓐ ꓡ ꓠꓹ ꓟ ꓐꓱ ꓫꓬꓼ ꓕꓱ ꓙꓰ ꓡꓯ ꓢ ꓟꓳ꓿ ꓕꓱ ꓕꓲ ꓑ ꓥ ꓟꓲ ꓪꓽ ꓗꓴꓸ ꓓꓵ ꓔꓬ ꓢ ꓟ ꓙꓱ ꓔꓲ ꓥꓯ ꓢꓲ-ꓢꓲ-ꓡꓲ-ꓬ ꓚꓰ ꓛꓲ ꓗꓪ ꓐꓰ ꓢꓶ ꓙ ꓟꓳ ꓙ ꓩꓴ ꓡ ꓥꓳ꓿ ꓮꓽ ꓙꓵ ꓔꓯ ꓧꓪ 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 ꓗꓴꓸ ꓓꓵ ꓔꓬ ꓢ ꓓꓴ ꓙꓱ ꓔꓯ ꓐꓯ ꓟꓸ ꓖꓶ ꓟ ꓙꓱ ꓗꓪ ꓐꓰ ꓮꓽ ꓙꓵ ꓔꓯ ꓝꓮꓲ ꓕꓲ ꓧꓪ ꓘꓳ ꓣꓴ ꓩꓴ ꓡ ꓥꓳ꓿ ꓧꓪ ꓗꓴꓸ ꓓꓵ ꓔꓬ ꓢ ꓓꓴ ꓙꓱ ꓐꓰ ꓐꓯ ꓕꓯ ꓗꓳꓸ ꓡ ꓕꓯ ꓮꓽ ꓟꓬꓹ ꓐꓯ ꓓꓳ ꓡꓰꓳ꓿ ꓧꓪ ꓗꓴꓸ ꓓꓵ ꓐꓱ ꓝꓲ ꓖꓴ ꓙꓳˍ ꓟ ꓚ ꓫꓵ ꓚ ꓙꓲ ꓒꓴ ꓙꓱ ꓗꓴꓸ ꓓꓵ ꓔꓬ ꓢ ꓓꓴ ꓙꓱ ꓐꓱ ꓶ ꓮ ꓡꓲ ꓞꓳ ꓫꓱ ꓠ ꓔ ꓟ ꓮ ꓡꓲ ꓔꓬ ꓠ ꓔ ꓟ ꓐꓰ ꓧꓪ ꓗꓴꓸ ꓓꓵ ꓡꓰ ꓟꓽ ꓞꓲ ꓠꓲꓹ ꓟ ꓔꓯ ꓥ ꓟꓲ ꓔꓬ ꓢ ꓝꓲ ꓠꓯꓹ ꓟ ꓙꓱ ꓕꓱ ꓟꓬ ꓫꓵ ꓔꓯ ꓐꓯ ꓓꓳ ꓡꓰˍ ꓟ ꓥ ꓡꓳ꓿ ꓠ ꓠꓹ ꓔꓬ ꓢꓴ ꓮꓽ ꓙꓵ ꓐꓱ ꓶ ꓥ ꓟꓲ ꓕꓲ ꓘꓴ ꓟꓽ ꓥ ꓕꓲ ꓘꓴ ꓕꓲ ꓖ ꓟꓽ ꓥ ꓕꓲ ꓖ ꓗꓪ ꓣꓱꓽ ꓬꓯꓼ ꓓꓴ ꓙꓳˍ ꓥꓳ ꓐꓰ ꓥꓪ ꓓꓵꓽ ꓙˍ ꓡꓳ꓿ ꓧꓪ ꓒꓴ ꓫꓵꓽ ꓥꓳꓽ ꓗꓪ ꓐꓰ Simple is the best ꓐꓰ ꓐꓯ ꓟ ꓐꓯ ꓘꓶ ꓙꓳˍ ꓡꓳ꓿ ꓬꓲ ꓓꓽ ꓟ ꓟꓽ ꓥ ꓥ ꓬꓲ ꓤ ꓤ ꓠꓬ ꓜꓲꓽ ꓓꓰ ꓡꓰˍ ꓟ ꓥ ꓡꓳ ꓐꓰ ꓣꓳ ꓡꓲ ꓢꓴ ꓥꓳꓽ ꓗꓪ ꓐꓰ ꓒꓳꓹ ꓓꓴ ꓥꓳ꓿ ꓖꓳ ꓓꓱ ꓔꓬ ꓢ ꓚꓱꓹ ꓐꓱ ꓶ ꓥ ꓟꓲ ꓬꓲ ꓟꓽ ꓫꓸ ꓟ ꓟꓽ ꓘꓶꓼ ꓟ ꓮ ꓔꓳ ꓟꓶˍ ꓟ ꓚꓱꓹ ꓬꓲ ꓒꓵꓽ ꓟꓽ ꓓꓳ ꓟ ꓚꓱꓹ ꓙꓳˍ ꓡꓳ꓿ ꓕꓱ ꓟ ꓠꓬ ꓚ ꓖꓴ ꓫꓱꓽˍ ꓟ ꓥ ꓡꓳ꓿ ꓖꓳ ꓡꓱ ꓠꓬꓲ ꓚ ꓖꓴ ꓫꓱꓽˍ ꓐꓰ ꓐꓯ ꓕꓯ ꓣꓳ ꓡꓲ ꓢꓴ ꓡꓲ ꓪꓽ ꓟꓬꓽ ꓠꓬꓲ ꓠꓬ ꓪꓽ ꓝꓲꓸ ꓪꓽ ꓐꓽ ꓗꓪ ꓔꓬ ꓢꓴ ꓐꓱ ꓟꓬꓱꓽ ꓬꓰ ꓙꓽ ꓢꓴ ꓟꓬꓱꓽ ꓓꓽ ꓟ ꓬꓰ ꓔꓬ ꓢꓴ ꓠꓬ ꓟꓬꓽ ꓠꓬꓲ ꓥ ꓡꓳ꓿ ꓖꓳ ꓟ ꓐꓱ ꓶ ꓚ ꓖꓴ ꓫꓱꓽˍ ꓟ ꓔꓯ ꓠꓬ ꓪꓴꓸ ꓓꓵ ꓛ ꓢꓲ ꓬꓲ ꓕꓲ ꓟꓳꓽ ꓗꓷ ꓢꓲ ꓠꓬꓲ ꓐꓯ ꓟꓽ ꓛꓳ ꓐꓰ ꓓꓵꓽ ꓙˍ ꓡꓳ꓿ ꓟꓬꓽ ꓠꓬꓲ ꓠꓬ ꓠꓬꓲ ꓠꓸ ꓙꓵꓹ ꓟꓽ ꓙꓳ꓾ ꓚꓵꓸ ꓬꓰ ꓟꓽ ꓓꓳ ꓙꓱˍ ꓟꓲ ꓟꓽ ꓙꓳ꓿ ꓖꓳ ꓟ ꓑꓳꓸ ꓓꓴ ꓡꓲ ꓢꓴ ꓡꓲ ꓪꓽ ꓟꓬꓽ ꓠꓬꓲ ꓓꓲ ꓟꓲ ꓦ ꓟꓲ ꓬꓰ ꓔꓬ ꓢꓴ ꓐꓱ ꓟꓬꓱꓽ ꓬꓰ ꓙꓽ ꓢꓴ ꓟꓬꓽ ꓠꓬꓲ ꓠꓬ ꓮꓽ ꓘꓶꓸ ꓔꓬ ꓢ ꓟ ꓔꓯ ꓣꓳ ꓡꓳ ꓟꓳꓽ ꓪ ꓡꓳ꓿ ꓢꓯꓼ ꓙꓳ ꓪꓽ ꓠꓬ ꓟ ꓔꓯ ꓥ ꓟꓲ ꓣꓳ ꓡꓳ ꓟꓳꓽ ꓓꓻˍ ꓡꓳ꓿ ꓖꓳ ꓡꓱ ꓥ ꓟꓲ ꓮ ꓟꓶ ꓟ ꓦꓬꓼ ꓠꓬꓲ ꓗꓪ ꓡꓳ ꓒꓱ ꓓꓽ ꓟ ꓗꓪ ꓚꓵ ꓡ ꓢꓴ ꓐꓴ ꓐꓱ ꓟꓬꓱꓽ ꓢꓲ ꓟꓽ ꓞꓲ ꓬꓳꓹ ꓟꓬꓱꓽ ꓬꓰ ꓢꓴ ꓠꓽ ꓟꓬꓽ ꓡ ꓔꓬꓳ꓿ ꓚ ꓖꓴ ꓫꓱꓽ ꓙꓵꓹ ꓕꓯ ꓢꓲ ꓠꓬꓲ ꓔ ꓙꓵꓹ ꓠꓽ ꓙꓵꓹ ꓠꓬ ꓟꓬꓽ ꓡ ꓔꓬ ꓟ ꓥ ꓡꓳ꓿ ꓖꓳ ꓓꓱ ꓠꓬ ꓟꓽ ꓓꓵ ꓟ ꓟꓶ ꓫꓵ ꓡ ꓕꓯ ꓠꓻ ꓥ ꓟꓲ ꓮꓽ ꓟꓬꓹ ꓫꓵ ꓒꓬꓱꓼ ꓡ ꓟ ꓥ ꓡꓳ꓿ ꓖꓳ ꓟ ꓑꓶꓸ ꓓꓴ ꓖꓳ ꓓꓱ ꓗꓪ ꓚꓵ ꓬꓰ ꓓꓳ ꓠꓹ ꓟ ꓐꓱ ꓶ ꓡꓱ ꓖꓶˍ ꓟ ꓗꓪ ꓚ ꓖꓴ ꓫꓱꓽˍ ꓟ ꓠꓬ ꓪꓽ ꓜꓲ ꓜꓲˍ ꓟ ꓕꓲ ꓚꓱꓹ ꓥ ꓡꓳ꓿ ꓚ ꓖꓴ ꓫꓱꓽˍ ꓟ ꓗꓪ ꓐꓰ ꓮ ꓡꓲ ꓫꓵꓽ ꓝꓲ ꓖꓴ ꓙꓳˍ ꓡ ꓐꓰ ꓐꓯ ꓕꓯ ꓠꓲꓹ ꓟ ꓐꓰ ꓗꓴꓸ ꓜꓲꓼ ꓙꓳ ꓢꓲ ꓠꓬꓲ ꓠꓲꓹ ꓟ ꓟꓬꓱꓽ ꓬꓰ ꓚꓱꓹ ꓐꓰ ꓫꓵꓽ ꓬꓰ ꓝꓳˍ ꓟ ꓗꓪ ꓬꓰ ꓚ ꓔꓳꓹ ꓚ ꓖꓶˍ ꓡꓳ꓿ ꓠꓲꓹ ꓟ ꓠꓻ ꓡꓰ ꓒꓬꓸ ꓠꓻ ꓐꓰ ꓫꓵꓽ ꓓꓯ ꓟ ꓠꓻ ꓒꓬꓱꓼ ꓡ ꓚꓱꓹ ꓔꓯ ꓥ ꓟꓲ ꓠꓲꓹ ꓡꓰ ꓝꓲˍ ꓡꓳ꓿ ꓟꓽ ꓜꓲ ꓟ ꓗꓳ-ꓡꓯ-ꓢꓴ-ꓕꓳ ꓐꓴ ꓔꓯ ꓛꓲ ꓡꓰ ꓝꓲ ꓢꓲ ꓜꓲˍ ꓟ ꓗꓳ-ꓡꓯ-ꓢꓴ-ꓕꓳ ꓐꓴ ꓔꓯ ꓟꓬꓽ ꓡ ꓝꓲˍ ꓡꓳ꓿ ꓖꓳ ꓓꓱ ꓒ ꓟ ꓘꓪ ꓟ ꓗꓪ ꓐꓰ ꓬꓲ ꓞꓲ ꓫꓱ ꓡꓱ ꓝꓲˍ ꓟ ꓚꓱꓹ ꓐꓰ ꓗꓴꓸ ꓜꓲ ꓙꓳ ꓢꓲ ꓠꓬꓲ ꓗꓯ-ꓡꓳ-ꓣꓲ ꓐꓴ ꓔꓯ ꓐꓬ ꓝꓲ ꓢꓲ ꓔꓬ ꓢ ꓟ ꓖꓳ ꓓꓱ ꓚꓳ ꓡ ꓠꓹ ꓬꓲ ꓚ ꓖꓶˍ ꓡꓳ꓿ ꓠꓬꓽ ꓠꓬꓲ ꓠꓬ ꓜꓴꓽ ꓝꓲꓸ ꓕꓲ ꓚꓳ ꓡꓳ ꓗꓪ ꓙꓳˍ ꓟ ꓬꓲ ꓞꓲ ꓐꓴ ꓔꓯ ꓬꓯꓼ ꓡꓰ ꓞꓰꓻ ꓡꓰ ꓝꓲˍ ꓟ ꓥ ꓡꓳ꓿ ꓪꓳꓽ ꓔꓳ ꓐꓰ ꓧꓪꓽ ꓘꓴ ꓚꓱꓸ ꓔ ꓔꓬ ꓢ ꓚꓱꓹ ꓐꓰ ꓗꓴꓸ ꓜꓲ ꓙꓳ ꓢꓲ ꓠꓬꓲ ꓞꓲ ꓒꓯꓹ ꓦꓲ ꓞꓲ ꓐꓰ ꓖꓳ ꓓꓱ ꓕꓯ ꓢꓲ ꓕꓲ ꓛꓱ ꓗꓪ ꓙꓳˍ ꓟ ꓧꓪꓽ ꓘꓴ ꓚꓱꓸ ꓔ ꓐꓴ ꓔꓯ ꓢꓯꓼ ꓙꓳ ꓪꓽ ꓠꓬꓲ ꓝꓲˍ ꓡꓳ꓿ ꓪꓳꓽ ꓔꓳ ꓳ ꓠ ꓐꓰ ꓬꓲ ꓝꓲꓸ ꓬꓲ ꓟꓲ ꓳ ꓠ ꓒꓬꓱꓼ ꓡ ꓚꓱꓹ ꓔꓯ ꓥ ꓟꓲ ꓠꓲꓹ ꓡꓰ ꓝꓲˍ ꓟ ꓥ ꓡꓳ꓿ ꓝꓮꓲ ꓠꓬ ꓠꓲꓹ ꓟ ꓔꓬ ꓢ ꓚꓱꓹ ꓐꓰ ꓗꓴꓸ ꓜꓲ ꓙꓳ ꓢꓲ ꓠꓬꓲ ꓠꓲꓹ ꓟ ꓓꓵꓽ ꓙꓽ ꓪꓴꓽ ꓧꓶˍ ꓟ ꓐꓰ ꓠꓲꓹ ꓟ ꓓꓵꓽ ꓙꓽ ꓟꓬꓽˍ ꓟ ꓔꓯ ꓥ ꓟꓲ ꓠꓲꓹ ꓡꓰ ꓝꓲˍ ꓡꓳ꓿ ꓠꓲꓹ ꓟ ꓓꓵꓽ ꓙꓽ ꓚꓴ ꓔꓯ ꓔꓬ ꓢ ꓡꓰ ꓝꓲ ꓢꓲ ꓲ-ꓓꓳ-ꓩꓲ ꓐꓴ ꓔꓯ ꓥ ꓟꓲ ꓓꓳ ꓡ ꓝꓲˍ ꓡꓳ꓿ ꓪꓴꓸ ꓠꓶꓸ ꓔꓯ ꓥ ꓟꓲ ꓕꓯ ꓡ ꓝꓲˍ ꓟ ꓥ ꓡꓳ꓿ ꓠꓱꓸ ꓐꓯꓼ ꓝꓲ ꓖꓴ ꓙꓳˍ ꓟ ꓚꓱꓹ ꓐꓴ ꓠꓬ ꓖꓳ ꓓꓱ ꓘꓴꓽ ꓠꓯꓸꓼ ꓗꓪ ꓢꓯꓼ ꓙꓳ ꓡ ꓝꓲˍ ꓡꓳ꓿ ꓬꓲ ꓔ ꓬꓲꓼ ꓟꓶ ꓢ ꓝꓲˍ ꓡꓳ꓿ ꓚꓴ ꓬꓲꓻ ꓓꓳ ꓠ ꓟꓬꓱꓽ ꓬꓲꓻ ꓪ ꓢꓴ ꓐꓴ ꓠꓬ ꓠꓯꓼ ꓠꓯꓼ ꓬꓲꓼ ꓟꓶ ꓡꓰˍ ꓡꓳ ꓟꓽ ꓥ ꓡ꓿ ꓫꓵꓻ ꓘꓴ ꓗꓪ ꓟ ꓞꓼ ꓛꓲ ꓢꓯꓼ ꓔꓯ ꓥ ꓟꓲ ꓔꓲ ꓟꓳꓼ ꓗꓷ ꓡꓰ ꓝꓲˍ ꓡꓳ꓿ ꓦꓲ ꓟꓽ ꓜꓲ ꓢ ꓡꓰ ꓝꓲˍ ꓡꓳ꓿ ꓗꓷ ꓢ ꓠꓹ ꓕꓲ ꓐꓱ ꓒꓬꓱꓼ ꓡ ꓚꓴ ꓔꓯ ꓥ ꓟꓲ ꓠꓲꓸ ꓡꓰ ꓝꓲˍ ꓡꓳ꓿ ꓟꓳꓽ ꓡꓰ ꓢ ꓟ ꓔꓯ ꓥ ꓟꓲ ꓗꓽ ꓕ ꓙ ꓖꓶˍ ꓡꓳ ꓐꓰ ꓐꓯ ꓔ ꓡꓳ꓿ ꓚ ꓖꓴ ꓫꓱꓽ ꓐꓯ ꓟ ꓠꓬ ꓮꓽ ꓟ ꓥ ꓟꓲ ꓬꓲꓻ ꓐ ꓡ ꓟ ꓬꓲ ꓒꓵꓽ ꓟꓽ ꓓꓳ ꓓꓳ ꓬꓲꓻ ꓐ ꓡ ꓟ ꓖꓳ ꓓꓱ ꓡꓱ ꓓꓴ ꓕꓲ ꓫꓵꓽ ꓥ ꓡꓳ꓿ ꓟꓬꓱꓽ ꓗꓪ ꓙꓲˍ ꓕꓯ ꓚ ꓚ ꓓꓳ ꓗꓷ ꓗꓸ ꓠꓯꓸ ꓚ ꓖꓴ ꓫꓱꓽ ꓟ ꓡꓰ ꓐꓰ ꓕꓲ ꓠꓬꓲ ꓕꓲ ꓠꓬꓲ ꓬꓲꓻ ꓠ ꓔ ꓟ ꓟꓬꓱꓽ ꓡꓰ ꓐꓰ ꓣꓳ ꓠꓬ ꓢ ꓢ ꓡꓰ ꓬꓲꓻ ꓐ ꓡ ꓟ ꓥ ꓡꓳ꓿ ꓚ ꓖꓴ ꓫꓱꓽ ꓕꓯ ꓜꓴꓽ ꓝꓲꓸ ꓔꓯ ꓔꓱꓹ ꓔꓱꓹ ꓡꓰ ꓗꓷ ꓔ꓾ ꓪꓴꓸ ꓓꓵ ꓔꓯ ꓔꓱꓹ ꓔꓱꓹ ꓡꓰ ꓬꓲꓻ ꓔ꓾ ꓕꓲ ꓐꓱ ꓠꓬ ꓚ ꓖꓴ ꓫꓱꓽ ꓕꓯ ꓪꓴꓸ ꓓꓵ ꓔꓯ ꓟꓳꓼ ꓔ ꓢꓲ ꓠꓬꓲ ꓢꓲ ꓫꓱꓽ ꓟ ꓑꓶꓸ ꓓꓴ ꓥ ꓡꓳ꓿ ꓡꓯꓼ ꓒꓶꓻ ꓔꓯ ꓥ ꓟꓲ ꓗꓳꓽ ꓗꓳꓹ ꓡꓰ ꓕꓽ ꓬꓲꓻ ꓔ꓾ ꓦꓲ ꓞꓲꓽ ꓔꓯ ꓝꓶꓸ ꓔ꓾ ꓚ ꓖꓴ ꓫꓱꓽ ꓕꓯ ꓡꓯꓼ ꓐꓯ ꓠꓬꓲ ꓐꓽ ꓔꓯ ꓗꓳꓹ ꓐ ꓕ ꓐ ꓶꓹ ꓖꓶ꓾ ꓜꓴꓽ ꓝꓲꓸ ꓗꓴˍ ꓟ ꓥ ꓠꓬ ꓞꓲ ꓦ ꓓꓽ ꓪꓴꓸ ꓦ ꓢꓲ ꓫꓱꓽ ꓟ ꓔꓯ ꓥ ꓟꓲ ꓢ ꓟꓳ꓿ ꓕꓲ ꓠꓬꓲˍ ꓟꓲ ꓟꓽ ꓠꓽ ꓕꓲ ꓠꓽ ꓡꓱꓸ ꓦ ꓐ ꓕꓲ ꓟꓽ ꓡꓱꓸ ꓕꓲ ꓘꓳꓼ ꓡꓱꓸ ꓚ ꓖꓴ ꓫꓱꓽ ꓟꓽ ꓐ ꓡ ꓐꓯ ꓥ ꓟꓲ ꓕꓲ ꓠꓽ ꓘꓴ ꓠꓯꓸ ꓗꓪ ꓡꓲ ꓠꓬꓲ ꓥꓪꓽ ꓠꓬꓲ ꓞꓲ ꓫꓱꓽ ꓢꓲ ꓠꓬꓲ ꓕꓲ ꓠꓬꓲ ꓗꓪ ꓢ ꓞꓲ ꓧꓶꓹ ꓥ ꓠꓬ ꓕꓱ ꓟ ꓕꓯꓽ ꓢꓲ ꓞꓹ ꓞꓹ ꓚ ꓖꓴ ꓫꓱꓽ ꓖꓶˍ ꓟ ꓠꓬ ꓚꓲ ꓛꓬ ꓧꓪꓽ ꓖꓳ ꓓꓱ ꓔꓬ ꓢ ꓓꓴ ꓔꓯ ꓬꓲꓻ ꓚ ꓟ ꓜꓽ ꓟ ꓚꓱꓹ ꓕꓲ ꓟ ꓥ ꓡꓳ꓿ ꓕꓲ ꓠꓬꓲ ꓗꓪ ꓢ ꓞꓲ ꓧꓶꓹ ꓫꓱꓽ ꓟꓽ ꓐ ꓡ ꓕꓯ ꓠꓽ ꓞꓲ ꓧꓶꓹ ꓤ ꓫꓱꓽ ꓟ ꓥ ꓟꓲ ꓞꓹ ꓞꓹ ꓫꓱꓽ ꓕꓯ ꓠꓽ ꓜꓲꓽ ꓖꓴ ꓙꓳˍ ꓟ ꓥ ꓡꓳ꓿ ꓚ ꓖꓴ ꓫꓱꓽ ꓐꓰ ꓐꓯ ꓕꓯ ꓣꓳꓽ ꓟꓬꓽ ꓠꓬꓲ ꓠꓬ ꓚ ꓖꓴ ꓫꓱꓽ ꓛꓳꓽ ꓒꓯꓹ ꓤ ꓐꓴ ꓐꓰ ꓫꓸ ꓕꓱ ꓡꓯꓽ ꓘꓳ ꓠꓬꓲ ꓮꓽ ꓤ ꓮꓽ ꓤ ꓫꓱꓽ ꓔꓬ ꓖꓴˍ ꓡꓳ꓿ ꓖꓳ ꓡꓱ ꓫꓱꓽ ꓟ ꓕꓯꓽ ꓢꓲ ꓞꓹ ꓞꓹ ꓫꓱꓽ ꓟ ꓠꓬ ꓪꓽ ꓜꓲ ꓕꓲ ꓡꓲ ꓓꓴ ꓙꓳˍ ꓟ ꓥ ꓡꓳ꓿ ꓖꓳ ꓡꓱ ꓠꓬꓲ ꓚ ꓖꓴ ꓫꓱꓽ ꓕꓯ ꓞꓹ ꓞꓹ ꓫꓱꓽ ꓠ ꓔ ꓡꓳ꓿ ꓚꓱꓹ ꓬꓲꓻ ꓓꓳ ꓠ ꓫꓱꓽ ꓖꓶ ꓠ ꓔ ꓡꓳ꓿ ꓕꓲ ꓠꓬꓲ ꓗꓪ ꓢ ꓞꓲ ꓧꓶꓸ ꓞꓲ ꓫꓱꓽ ꓐ ꓡ ꓠꓬ ꓮꓽ ꓘꓶꓻ ꓙꓳˍ ꓟ ꓥ ꓡꓳ ꓐꓰ ꓐꓯ ꓖꓶ ꓠꓲꓹ ꓫꓵˍ ꓡꓳ꓿ ꓚ ꓖꓴ ꓫꓱꓽ ꓗꓷ ꓗꓸ ꓠꓯꓸ ꓚꓱꓹ ꓬꓲꓻ ꓮꓽ ꓟꓬꓹ ꓓꓳ ꓙꓰˍ ꓟ ꓗꓪ ꓐꓰ ꓖꓳ ꓓꓱ ꓗꓪ ꓬꓲꓻ ꓙꓬ ꓢꓯꓼ ꓥ ꓟꓲ ꓓꓳ ꓙꓰˍ ꓟ ꓑꓶꓸ ꓓꓴ ꓬꓲꓻ ꓙꓬ ꓓꓳ ꓠꓹ ꓟ ꓔꓯ ꓥ ꓟꓲ ꓞꓹ ꓟꓲ ꓡꓲ ꓝꓲ ꓥꓯ꓿ ꓠꓽ ꓠꓹ ꓢꓯꓼ ꓗꓷ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓐꓯ ꓓꓴ ꓡꓲ ꓗꓷ ꓟ ꓠꓬ ꓧꓪꓽ ꓖꓳ ꓓꓱ ꓔꓬ ꓢ ꓓꓴ ꓚꓴ ꓗꓪ ꓐꓰ ꓞꓹ ꓞꓹ ꓚ ꓖꓴ ꓫꓱꓽ ꓟ ꓗꓪ ꓐꓰ ꓣꓳꓽ ꓟꓶ ꓡ ꓟ ꓝꓲ ꓖꓴ ꓐꓴ ꓔꓯ ꓑꓯꓹ ꓟ ꓖꓶ ꓩꓴ ꓡ ꓗꓷ ꓟ ꓥ ꓡꓳ꓿ ꓮꓽ ꓙꓵ ꓢꓴ ꓗꓹ ꓞꓲ ꓔꓬ ꓢ ꓟ ꓢꓶ ꓔꓯ ꓘꓳ ꓣꓴ ꓑꓯꓹ ꓟꓶ ꓡꓰ ꓝꓲ ꓧꓪꓽ ꓧꓪꓽ ꓔꓬ꓿ ꓝꓮꓲ ꓥ ꓟꓲ ꓘꓴ ꓕꓲ ꓞꓳ ꓚ ꓟꓲ ꓔꓯ ꓥꓯ ꓑꓳꓹ ꓬꓲ ꓟꓲꓽ ꓗꓪ ꓐꓰ ꓢꓶ ꓙ ꓟꓳ ꓙ ꓩꓴ ꓡ ꓥꓳ꓿ RVA ꓡꓲ ꓢꓴ ꓢꓰꓽ ꓔꓯ ꓠ ꓡꓳꓸ ꓢꓰꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓟꓽ ꓙꓲ ꓢꓴ ꓐꓴ ꓡꓰ ꓢꓰꓼ ꓠꓹ ꓟ ꓐꓱ ꓚꓳ ꓣꓴ ꓓꓶꓽˍ ꓟ ꓚꓱꓹ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓘꓴ ꓜꓲ ꓞꓳ ꓔꓯ ꓧꓳꓽ ꓪꓴꓸ ꓟꓴˍ ꓟ ꓙꓲ ꓗꓪ 1981 ꓘꓳꓼ 5 ꓦ ꓟ 13 ꓠꓬꓲ ꓕꓯ ꓪ-ꓔꓲ-ꓗꓷ ꓗꓪ ꓫꓬꓹ ꓦ ꓟ ꓝꓲ ꓓꓴ ꓒꓲ-ꓕꓱ ꓪꓽ ꓘꓴ ꓦꓲ ꓗꓪ ꓟꓴꓽ ꓗꓴꓸ ꓓꓴ ꓓꓴ ꓗꓪ ꓐꓰ ꓜꓲꓼ ꓡ ꓟ ꓘꓴ ꓜꓲ ꓞꓳ ꓐꓴ ꓔꓯ ꓫꓸ ꓕꓱ ꓠꓹ ꓟ ꓐꓱ ꓡ ꓟ ꓙꓲ ꓗꓪ ꓟꓽ ꓙꓲ ꓒ ꓕꓲ ꓪꓽ ꓥ ꓟ ꓟꓳ-ꓦ-ꓟꓯꓸ ꓮ-ꓡꓲ ꓮ-ꓖ ꓟꓲ ꓔ ꓢꓴ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓑꓳꓸ ꓡ ꓛꓴꓸ ꓡꓰ ꓐꓶꓽ ꓗꓷꓳ꓿ ꓟꓽ ꓙꓲ ꓒ ꓥ ꓟ ꓟꓳ-ꓦ-ꓟꓯꓸ ꓮ-ꓡꓲ ꓮ-ꓖ ꓠꓬ ꓟꓽ ꓙꓲ ꓢꓴ ꓜꓴꓻ ꓥ ꓟ ꓖꓣꓷ ꓪꓳꓽ ꓟꓲ ꓔ ꓟ ꓟꓽ ꓙꓲ ꓢꓴ ꓜꓴꓻ ꓗꓪ ꓐꓰ ꓟꓯꓼ ꓒ ꓕꓲ ꓪꓽ ꓟꓲ ꓥ ꓡꓳ꓿ ꓟꓽ ꓙꓲ ꓒ ꓟꓳ-ꓦ-ꓟꓯꓸ ꓮ-ꓡꓲ ꓮ-ꓖ ꓡꓰ ꓐꓶꓽ ꓗ ꓟ ꓡ ꓛꓴꓸ ꓑꓳ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓦꓯꓸ ꓟ ꓗꓪ ꓜꓯꓼ ꓡꓰ ꓟ ꓑꓶꓸ ꓓꓴ ꓠꓬꓲ ꓢꓲꓽ ꓥꓯꓼ ꓟꓲ ꓮꓽ ꓟꓬꓹ ꓓꓳ ꓡꓰ ꓪ꓿ ꓔꓲ ꓒ ꓪꓸ ꓔꓲ ꓬꓳ-ꓦ ꓒꓳ-ꓡꓳ ꓠꓬꓲꓽ ꓦꓯꓸ ꓟ ꓗꓪ ꓮꓽ ꓟꓬꓹ ꓛꓲ ꓑꓳ ꓡ ꓛꓴꓸ ꓡꓳ ꓜꓯꓼ ꓡꓰ ꓟ ꓑꓶꓸ ꓓꓴ ꓠꓬꓲ ꓢꓲꓽ ꓥꓯꓼ ꓟꓲ ꓮꓽ ꓟꓬꓹ ꓛꓲ ꓓꓳ ꓡꓰꓳ꓿ ꓖꓳ ꓡꓱ ꓥ ꓟ ꓪꓴꓸ ꓠꓬꓲ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓠꓻ ꓫꓬꓹ ꓠꓹ ꓟ ꓐꓱ ꓶ ꓲ-ꓔꓲ-ꓡꓲ ꓗꓪ ꓖ ꓟ ꓡꓲ ꓟꓲ ꓔ ꓟ ꓠꓯꓸ ꓞꓲ ꓦꓲ ꓗꓪ ꓬꓲ ꓙꓵꓹ ꓥꓪꓽ ꓙꓵꓹ ꓠꓻ ꓫꓬꓹ ꓢꓲ ꓠꓬꓲ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓢꓯꓸ ꓟ ꓝꓸ ꓡꓰˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓬꓲ ꓔꓯ ꓠꓻ ꓫꓬꓹ ꓔꓬ ꓟ ꓙꓵꓹ ꓗꓪ ꓔꓲ ꓒ ꓪꓸ ꓔꓲ ꓖꓪꓽ ꓔ ꓟ ꓐꓯ ꓞꓲꓼ ꓔꓯ ꓟꓽ ꓣꓲ ꓠꓹ ꓟ ꓐꓱ ꓶ ꓠꓻ ꓫꓬꓹ ꓢꓴ ꓟꓸ ꓒ ꓓꓽ ꓐꓴ ꓔꓯ ꓐꓯ ꓟꓸ ꓖꓶˍ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓠꓻ ꓓꓴˍ ꓟ ꓗꓪ ꓐꓰ ꓓꓻ ꓡꓰˍ ꓟ ꓗꓸ ꓠꓯꓸ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓬꓲ ꓢꓯꓼ ꓟ ꓔꓯ ꓚꓱꓹ ꓙ ꓢꓴ ꓠꓬ The Lady of Fatima ꓟꓬ ꓟ ꓩ-ꓓꓲ-ꓟ ꓡꓳ ꓒꓱ ꓗꓪ ꓐꓰ ꓟꓸ ꓟ ꓟ ꓡꓲ ꓗꓪ ꓐꓰ ꓬꓲꓻ ꓙ ꓡꓳ ꓐꓰ ꓔꓲ ꓒ ꓪꓸ ꓔꓲ ꓬꓳ-ꓦ ꓒꓳ-ꓡꓳ ꓠꓬꓲꓽ ꓠꓬ ꓐꓯ ꓛꓱ ꓐꓯ ꓑꓶ ꓗꓷ ꓟ ꓥ ꓡꓳ꓿ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓪ-ꓔꓲ-ꓗꓷ ꓡꓳ ꓒꓱ ꓗꓪ ꓫꓬꓻ ꓦ ꓟ ꓝꓲ ꓓꓴ ꓒꓲ-ꓕꓱ ꓪꓽ ꓘꓴ ꓦꓲ ꓗꓪ ꓟꓽ ꓙꓲ ꓢꓴ ꓟꓳ-ꓦ-ꓟꓯꓸ ꓮ-ꓡꓲ ꓮ-ꓖ ꓡꓰ ꓡ ꓛꓴꓸ ꓑꓳ ꓗꓪ ꓐꓰ ꓐꓶꓽ ꓗꓷ ꓟ ꓠꓬ ꓮꓽ ꓟꓬꓹ ꓛꓲ ꓓꓴꓽ ꓙꓽ ꓟꓶ ꓓꓴ ꓕꓲ ꓟ ꓟꓲ ꓥ ꓡꓳ꓿ ꓮꓸ ꓫꓵ ꓪꓴꓸ ꓠꓬꓲ ꓥ ꓐꓯ ꓠꓬ ꓔꓲ ꓒ ꓪꓸ ꓔꓲ ꓬꓳ-ꓦ ꓒꓳ-ꓡꓳ ꓠꓬꓲꓽ ꓔꓯ ꓟꓽ ꓙꓲ ꓢꓴ ꓐꓴ ꓡꓰ ꓢꓰꓼ ꓠꓹ ꓟ ꓐꓱ ꓶ ꓬꓰˍ ꓟ ꓦꓬꓼ ꓠꓬꓲ ꓠꓬ ꓗꓳꓸ ꓗꓷ ꓟ 60 ꓘꓳꓼ ꓕꓯ ꓑꓲ-ꓓꓲ-ꓗꓴꓷꓼ ꓩ-ꓓꓲ-ꓟ ꓗꓪ ꓤ ꓠꓱ ꓤ ꓫ ꓪꓽ ꓔꓯ ꓢꓲ ꓒꓽ ꓬꓰ-ꓢꓴ ꓬꓲ ꓟꓸ ꓟ ꓟ-ꓡꓲ ꓡꓰ ꓒꓬꓱꓽ ꓟꓳꓸ ꓖꓶˍ ꓟ ꓪꓴꓸ ꓠꓬꓲ ꓥ ꓡꓳ꓿ ꓖꓳ ꓡꓱ ꓥ ꓟ ꓪꓴꓸ ꓠꓬꓲ ꓕꓲ ꓒ ꓪ ꓔꓲ ꓬꓳ-ꓦ ꓒꓳ-ꓡꓳ ꓠꓬꓲꓽ ꓠꓬ ꓢꓲ ꓒꓽ ꓬꓰ-ꓢꓴ ꓬꓲ ꓟꓸ ꓟ ꓟ-ꓡꓲ ꓡꓰ ꓬꓲ ꓔꓯ ꓪꓽ ꓘꓴ ꓙ ꓬꓲꓼ ꓙ ꓔ ꓙˍ ꓟ ꓪꓴꓸ ꓠꓬꓲ ꓬꓲ ꓠꓬ ꓟꓲ ꓠꓯ ꓗꓪ ꓝꓮꓲ ꓜꓶꓽ ꓫꓵꓽ ꓟꓬꓽ ꓫꓵˍ ꓟ ꓥ ꓡꓳ ꓐꓰ ꓕꓲ ꓒ ꓪ ꓔꓲ ꓠꓬ ꓙꓲˍ ꓟ ꓥ ꓡꓳ꓿ ꓕꓲ ꓒ ꓪ ꓔꓲ ꓬꓳ-ꓦ ꓒꓳ-ꓡꓳ ꓠꓬꓲꓽ ꓡꓰ ꓐꓯ ꓖꓶˍ ꓟ ꓫꓸ ꓕꓱ ꓘꓶꓽ ꓠꓬ ꓥꓪ ꓔꓯ ꓟꓽ ꓙꓲ ꓢꓴ ꓡꓰ ꓡꓽ ꓛꓳ ꓑꓳ ꓗꓪ ꓐꓰ ꓫꓵꓻ ꓠꓹ ꓟ ꓐꓱ ꓶ ꓬꓰˍ ꓥ ꓟꓲ ꓢꓲ ꓒꓽ ꓬꓰ-ꓢꓴ ꓬꓲ ꓟꓸ ꓟ ꓟ-ꓡꓲ ꓡꓰ ꓥꓪ ꓔꓯ ꓬꓲꓻ ꓙ ꓔ ꓙˍ ꓟ ꓪꓴꓸ ꓠꓬꓲ ꓥꓪ ꓠꓬ ꓠꓬꓲꓸ ꓠꓬꓲ ꓗꓪ ꓛꓲ ꓦꓬꓼ ꓠꓬꓲ ꓫꓸ ꓟ ꓥ ꓡꓳ ꓐꓰ ꓔꓲ ꓒ ꓪ ꓔꓲ ꓬꓳ-ꓦ ꓒꓳ-ꓡꓳ ꓠꓬꓲꓽ ꓠꓬ ꓐꓯ ꓗꓷ ꓟ ꓥ ꓡꓳ꓿ ꓔꓲ ꓒ ꓪ ꓔꓲ ꓬꓳ-ꓦ ꓒꓳ-ꓡꓳ ꓠꓬꓲꓽ ꓔꓯ ꓐꓶꓽ ꓗꓷ ꓟ ꓡꓽ ꓛꓳ ꓑꓳ ꓡꓳ ꓔꓯ ꓑꓲ-ꓓꓲ-ꓗꓴꓷꓼ ꓩ-ꓓꓲ-ꓟ ꓡꓳ ꓒꓱ ꓗꓪ ꓙꓳˍ ꓟ ꓟꓸ ꓟ ꓟ-ꓡꓲ ꓐꓬꓱꓽ ꓙꓵꓽ ꓪꓴꓸ ꓛꓴꓽ ꓗꓪ ꓗꓶ ꓔ ꓟ ꓥ ꓡꓳ꓿ ꓟꓸ ꓟ ꓟ-ꓡꓲ ꓡꓰ ꓔꓲ ꓒ ꓪ ꓔꓲ ꓬꓳ-ꓦ ꓒꓳ-ꓡꓳ ꓠꓬꓲꓽ ꓔꓯ ꓢꓲ ꓒꓽ ꓬꓰ-ꓢꓴ ꓙꓲ-ꓢꓴ ꓠꓯꓸꓼ ꓗꓪ ꓪꓽ ꓘꓴ ꓙˍ ꓟ ꓪꓴꓸ ꓠꓬꓲ ꓬꓲ ꓠꓬ ꓦꓬꓼ ꓠꓬꓲ ꓫꓵꓽ ꓜꓶꓻ ꓙꓳ ꓟꓬ ꓙꓳˍ ꓟ ꓥ ꓡꓳ ꓐꓰ ꓔꓲ ꓒ ꓪ ꓔꓲ ꓬꓳ-ꓦ ꓒꓳ-ꓡꓳ ꓠꓬꓲꓽ ꓠꓬ ꓢꓷꓸ ꓡꓰ ꓠꓹ ꓟ ꓐꓱ ꓶ ꓬꓲ ꓔꓯ ꓐꓶꓽ ꓜꓯꓼ ꓬꓲ ꓔꓯ ꓐꓶꓽ ꓗꓷ ꓟ ꓡꓽ ꓛꓳ ꓑꓳ ꓡꓳ ꓔꓯ ꓟꓸ ꓟ ꓟ-ꓡꓲ ꓙꓵꓽ ꓪꓴꓸ ꓛꓴꓽ ꓗꓪ ꓗꓶ ꓔ ꓟ ꓥ ꓡꓳ꓿ ꓕꓱ ꓟ ꓑꓳ-ꓡꓳ ꓠꓬ ꓠꓬꓲꓸ ꓠꓬꓲ ꓗꓪ ꓛꓲ ꓑꓲ-ꓓꓲ-ꓗꓴꓷꓼ ꓩ-ꓓꓲ-ꓟ ꓡꓳ ꓒꓱ ꓗꓪ ꓙꓳˍ ꓟ ꓥ ꓡꓳ꓿ ꓝꓮꓲ ꓝꓸ ꓢꓲ ꓠꓬꓲ ꓠꓴꓽ ꓕꓱ ꓕꓲ ꓕꓱ ꓔꓯ ꓡ ꓠꓹ ꓟ ꓠꓽ ꓕꓲ ꓠꓬꓲ ꓗꓪ ꓥ ꓟꓲ ꓝꓮꓲ ꓚ ꓟꓸ ꓖꓶ ꓓꓴ ꓥꓳ꓿ ꓠꓻ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓳ ꓙꓲ ꓑ ꓥꓯ ꓟꓴꓽ ꓖꓪ ꓡꓰ ꓫꓴ ꓒꓴ ꓖꓶˍ ꓟ ꓬꓲ ꓙꓵꓻ ꓥ ꓡꓳ꓿ ꓟꓴꓽ ꓖꓪ ꓡꓰ ꓫꓴ ꓒꓴ ꓖꓶˍ ꓟ ꓬꓲ ꓙꓵꓻ ꓗꓪ ꓟꓴꓽ ꓖꓪ ꓜꓰꓻ ꓒ ꓙꓰ ꓐꓰ ꓡꓲ ꓜꓰꓻ ꓔ ꓢꓲ ꓟꓴꓽ ꓖꓪ ꓖꓪ ꓟ ꓥꓪꓸ ꓛꓰꓽ ꓠꓬꓲ ꓡꓰ ꓖꓪ ꓔ ꓟ ꓫꓸ ꓟꓳ ꓢꓲ ꓒꓳꓹ ꓐꓯ ꓟ ꓟꓴꓽ ꓖꓪ ꓔꓯ ꓮ ꓪꓵꓽ ꓬꓰ ꓡꓲ ꓢꓴ ꓔꓯ ꓕꓲ ꓠꓬꓲ ꓡꓰ ꓕꓲ ꓠꓬꓲ ꓠꓽ ꓡꓳꓸ ꓢꓰ ꓖꓶ ꓔꓬ ꓟ ꓠꓲꓹ ꓠꓹ ꓟ ꓡꓲ ꓢꓴ ꓫꓵꓽ ꓤ ꓧꓪ ꓤ ꓐꓴ ꓐꓱ ꓶ ꓒꓴ ꓖꓶ ꓩꓴ ꓡ ꓥꓳ꓿ ꓠꓽ ꓡꓳꓸ ꓢꓲ ꓣꓳ ꓮꓽ ꓙꓵ ꓢꓴ ꓦ ꓢꓰ ꓪꓽ ꓣꓳ ꓖꓶ ꓓꓴ ꓬꓲ ꓡꓯ꓿ ꓠꓽ ꓡꓳꓸ ꓘꓳ ꓣꓴ ꓖꓶ ꓡ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓧꓪ ꓧꓪ ꓔꓬ꓿ ꓪꓴ-ꓢ ꓖꓶ ꓮ ꓕꓯ ꓥ ꓟꓲ ꓥꓪ ꓒ ꓕꓲ ꓗꓪ ꓪꓴ-ꓢ ꓬꓲ ꓔꓬ ꓠꓬꓲ ꓠꓽ ꓫꓸ ꓓꓴ ꓟꓽ ꓙꓳ꓿ ꓥꓪ ꓢꓯꓸ ꓔꓬ ꓟꓶ ꓡꓳ ꓫꓸ ꓟꓳ ꓢꓲ ꓒꓳ ꓠꓴ ꓔꓯ ꓫꓸ ꓟꓳ꓿ ꓢ ꓘꓪ ꓕꓯ ꓡꓯꓸ ꓟ ꓦ ꓐ ꓡꓰ ꓟꓳꓻ ꓡꓳ ꓕꓯ ꓡꓯꓸ ꓟ ꓟꓲ ꓟꓲ ꓡꓰ ꓪꓴ-ꓢ ꓠꓴ ꓔꓯ ꓦ ꓡꓱ ꓐꓪ ꓡꓳ ꓠꓴ ꓠꓴ ꓠꓲ ꓐꓯ ꓥꓪ ꓤꓲ ꓮꓽ ꓙꓵ ꓠꓴ ꓔꓯ ꓡꓰ ꓙꓳ ꓡ ꓠꓹ ꓟ ꓤꓲ ꓮꓽ ꓙꓵ ꓦ ꓡꓱ ꓐꓳ ꓔꓬ ꓥꓳ꓿ ꓪꓴ-ꓢ ꓣꓱꓽ ꓛꓰ ꓠꓴ ꓠꓲ ꓔꓯ ꓫꓸ ꓟꓳ ꓡꓳ꓿ ꓠꓬꓲ ꓠꓬꓲ ꓢ ꓖꓶ ꓮ ꓕꓯ ꓥ ꓟꓲ ꓥꓪ ꓑ ꓕꓲ ꓗꓪ ꓪꓴ-ꓢ ꓬꓲ ꓔꓬ ꓠꓬꓲ ꓙꓽ ꓫꓸ ꓓꓴ ꓟꓽ ꓙꓳ꓿ ꓥꓪ ꓢꓯꓸ ꓔꓬ